RVA Listening Service ꓔꓯ ꓘꓳ ꓣꓴ ꓠ ꓠꓹ ꓫꓬ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓟ-ꓘꓳ ꓕꓳ 7 ꓕꓱ 24 ꓝꓲꓸ ꓗꓪ ꓐꓰ 30 ꓝꓲꓸ ꓗꓪ ꓟ ꓢꓲꓽ ꓫꓬ ꓕꓳ ꓗꓪ ꓐꓰ ꓣꓳ ꓦ ꓫꓬ ꓪꓽ ꓣꓳ ꓓꓴ ꓡꓯ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓔꓯ ꓗꓪ ꓦꓲ ꓡꓲ ꓤ ꓟꓶ ꓤ ꓕꓲ ꓣꓳ ꓡ ꓢꓲ ꓠꓬꓲ ꓬꓲ ꓮꓸ ꓟꓲꓽ ꓤ ꓔꓯ ꓠꓲꓽ ꓜꓲꓽ ꓞꓹ ꓠꓬꓲ ꓓꓻ ꓟ ꓔꓯ ꓖꓼ ꓓꓳ ꓖꓶ ꓠꓹ ꓟ ꓢꓲ ꓒꓽ ꓬꓰ-ꓢꓴ ꓔꓯ ꓓꓰꓽ ꓡ ꓟ ꓟꓸ ꓟꓲ ꓥ ꓡꓳ꓿ ꓢꓲ ꓒꓽ ꓬꓰ-ꓢꓴ ꓔꓯ ꓗꓪ ꓡ ꓟ ꓦꓲ ꓡꓲ ꓤ ꓟꓶ ꓤ ꓐꓯ ꓟ ꓠꓬ ꓦꓲ ꓡꓲ ꓞꓳ ꓫꓱꓽ ꓐꓯ ꓟ ꓠꓬ ꓮꓽ ꓠꓱ ꓕꓯ ꓠꓬ ꓬꓲ-ꓢꓷ-ꓡꓰ ꓡ ꓞꓳ ꓐꓴ ꓡꓰ ꓦꓲ ꓡꓲ ꓞꓳ ꓫꓱꓽ ꓔꓯ ꓠꓲꓹ ꓜꓳˍ ꓡꓳ꓿ ꓝꓴꓲ ꓜꓳ ꓢꓴ ꓟꓽ ꓧ ꓟ ꓬꓰ-ꓢꓴ ꓐꓰ ꓕꓱ ꓡꓱ ꓐꓯ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓦꓲ ꓡꓲ ꓞꓳ ꓫꓱꓽ ꓐꓯ ꓟ ꓠꓬ ꓬꓲ-ꓢꓷ-ꓡꓰ ꓡ ꓞꓳ ꓟꓽ ꓥ꓿ ꓦꓲ ꓡꓲ ꓡ ꓞꓳ ꓢꓴ ꓫꓱꓽ ꓠꓬ ꓪꓴ-ꓢ ꓟꓽ ꓥ ꓟ ꓠꓱꓸ ꓐꓯꓼ ꓔꓯ ꓪꓴ-ꓢ ꓥ ꓡꓳ ꓐꓯ ꓢꓲ ꓪꓴꓸ ꓓꓵ ꓕꓱꓼ ꓢꓴ ꓙꓱꓽ ꓤ ꓮꓸ ꓠꓬꓲ ꓐꓱꓽ ꓤ ꓑꓵꓽ ꓢꓲ ꓠꓬꓲ ꓪꓴꓸ ꓓꓵ ꓕꓱꓼ ꓢꓴ ꓟꓽ ꓧ ꓟ ꓬꓲ ꓫꓱꓽ ꓬꓲ ꓙꓰ ꓟꓲ ꓠꓯ ꓗꓹ ꓞꓲ ꓟ ꓕꓱ ꓡꓱ ꓫꓵꓽ ꓧꓪ ꓢꓴ ꓞꓳ ꓫꓱꓽ ꓦ ꓡꓱ ꓢꓴ ꓥ ꓡꓳ ꓐꓰ ꓣꓳ ꓢꓷ ꓪ ꓡꓳ꓿ ꓕꓱ ꓟ ꓑꓶꓸ ꓓꓴ ꓠꓬꓲ ꓦꓲ ꓡꓲ ꓤ ꓟꓶ ꓤ ꓠꓬ ꓢꓲ ꓒꓽ ꓬꓰ-ꓢꓴ ꓔꓯ ꓗꓪ ꓡ ꓢꓲ ꓠꓬꓲ ꓢꓲ ꓒꓽꓳ ꓥꓪ ꓮꓸ ꓟꓲꓽ ꓤ ꓔꓯ ꓠꓲꓽ ꓞꓲꓽ ꓞꓹ ꓠꓬꓲ ꓓꓻ ꓟ ꓔꓯ ꓠꓴ ꓡꓰ ꓖꓼ ꓓꓳ ꓖꓶ ꓐꓰ ꓕꓱ ꓡꓱ ꓓꓰꓽˍ ꓕꓯ ꓢꓲ ꓒꓽ ꓬꓰ-ꓢꓴ ꓠꓬ ꓬꓲ ꓠꓬ ꓬꓲ-ꓢꓷ-ꓡꓰ ꓡ ꓞꓳ ꓔꓯ ꓚꓳꓸ ꓠꓹ ꓟ ꓡ ꓢꓴ ꓥ ꓟ ꓑꓶꓸ ꓓꓴ ꓠꓬꓲ ꓦꓲ ꓡꓲ ꓤ ꓟꓶ ꓤ ꓔꓯ ꓠꓬ ꓬꓲ ꓡꓰ ꓮꓸ ꓠꓽ ꓡꓰ ꓐꓰ ꓔꓯꓺ ꓢꓲ ꓠꓬꓲ ꓐꓯ ꓡꓳ꓿ ꓦꓲ ꓡꓲ ꓤ ꓟꓶ ꓤ ꓡꓰ ꓢꓲ ꓒꓽ ꓬꓰ-ꓢꓴ ꓔꓯ ꓕꓱ ꓡꓱ ꓓꓰꓽˍ ꓕꓯ ꓢꓲ ꓒꓽ ꓬꓰ-ꓢꓴ ꓠꓬ ꓤ ꓠꓱ ꓤ ꓜꓽ ꓓꓴ ꓔꓯ ꓠꓬ ꓮꓸ ꓠꓽ ꓔꓯ ꓮꓸ ꓫꓵ ꓓꓴ ꓖꓶ ꓜꓽˍ ꓥꓳ ꓪ ꓐꓰ ꓦꓲ ꓡꓲ ꓤ ꓟꓶ ꓤ ꓔꓯ ꓮꓸ ꓠꓽ ꓡꓰ ꓐꓰ ꓔꓯꓺ ꓢꓲ ꓠꓬꓲ ꓢꓲ ꓒꓽ ꓬꓰ-ꓢꓴ ꓡꓰ ꓐꓯ ꓡꓳ꓿ ꓖꓳ ꓡꓱ ꓐꓯ ꓥ ꓟꓲ ꓦꓲ ꓡꓲ ꓤ ꓟꓶ ꓤ ꓠꓬ ꓢꓲ ꓒꓽ ꓬꓰ-ꓢꓴ ꓬꓲ ꓔꓯ ꓮꓸ ꓠꓽ ꓕꓲ ꓡꓰ ꓐꓰ ꓔꓯꓺ ꓢꓲ ꓠꓬꓲ ꓐꓯ ꓥ ꓟꓲ ꓬꓲ ꓠꓬ ꓬꓲ ꓮꓸ ꓟꓲꓽ ꓤ ꓔꓯ ꓜꓲꓽ ꓞꓹ ꓟ ꓠꓲꓽ ꓔꓯ ꓖꓼ ꓓꓳ ꓚꓰ ꓟꓶ ꓠꓲꓹ ꓫꓵˍ ꓟ ꓑꓶꓸ ꓓꓴ ꓠꓬꓲ ꓬꓲ ꓠꓬ ꓢꓲ ꓒꓽ ꓬꓰ-ꓢꓴ ꓔꓯ ꓙꓱ ꓠꓲꓹ ꓟꓽ ꓐꓬ ꓡꓰ ꓡꓰ ꓐꓰ ꓕꓱ ꓡꓱ ꓒꓳꓹ ꓖꓶˍ ꓡꓳ꓿ ꓢꓲ ꓒꓽꓳ ꓮꓸ ꓠꓽ ꓥ ꓟꓲ ꓤ ꓠꓱ ꓤ ꓜꓽˍ ꓟ ꓟꓲ ꓜꓳ ꓠꓯꓸꓼ ꓗꓪ ꓢ ꓡ ꓠꓯꓸꓼ ꓗꓪ ꓛꓰꓻ ꓓꓻˍ ꓟ ꓤ ꓟꓯꓼ ꓔꓯ ꓪ ꓜꓽˍ ꓡꓳ ꓐꓰ ꓒꓳꓹ ꓖꓶˍ ꓕꓯ ꓢꓲ ꓒꓽ ꓬꓰ-ꓢꓴ ꓠꓬ ꓦꓲ ꓡꓲ ꓤ ꓟꓶ ꓤ ꓙꓱ ꓠꓲꓹ ꓔꓯ ꓮꓽ ꓘꓶꓸ ꓐꓰ ꓜꓲꓼ ꓙꓽ ꓮ ꓡꓰꓳ꓿ ꓮꓽ ꓘꓶꓸ ꓐꓰ ꓬꓲ ꓔꓯ ꓫꓱꓸ ꓤˍ ꓡꓳ꓿ ꓙꓱ ꓠꓲꓹ ꓪꓴꓽˍ ꓟ ꓔꓯ ꓬꓲ ꓟꓳꓻ ꓡꓰ ꓟ ꓑꓶꓸ ꓓꓴ ꓠꓬꓲ ꓦꓲ ꓡꓲ ꓤ ꓟꓶ ꓤ ꓔꓯ ꓕꓱ ꓡꓱ ꓐꓯ ꓖꓶˍ ꓡꓳ꓿ ꓙꓲ ꓛꓲˍ ꓡꓳ꓿ ꓠꓴ ꓮꓸ ꓟꓲꓽ ꓤ ꓠꓬ ꓠꓲꓽ ꓜꓲꓽ ꓞꓹ ꓟ ꓗꓪ ꓐꓰ ꓖꓼ ꓓꓳ ꓗꓷ ꓟꓶˍ ꓡꓳ ꓐꓰ ꓕꓱ ꓡꓱ ꓐꓯ ꓕꓯ ꓦꓲ ꓡꓲ ꓤ ꓟꓶ ꓤ ꓠꓬ ꓬꓲꓼ ꓙꓰ ꓢꓲ ꓠꓬꓲ ꓬꓲ ꓮꓸ ꓟꓲꓽ ꓤ ꓚꓬꓹ ꓗꓪ ꓙꓰˍ ꓕꓯ ꓬꓲ ꓮꓸ ꓟꓲꓽ ꓤ ꓠꓬ ꓧꓼ ꓡꓰ ꓢꓲ ꓠꓬꓲ ꓠꓲꓽ ꓟꓲ ꓬꓲ ꓮꓸ ꓟꓲ ꓤ ꓔꓯ ꓗꓪ ꓐꓰ ꓓꓳ ꓙꓰꓳ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓣꓳ ꓥ ꓟꓲ ꓥꓪ ꓠꓬ ꓝꓴꓲ ꓬꓲ ꓛꓬ ꓗꓷꓳ꓿ ꓪꓽ ꓧꓳꓸ ꓞꓳ ꓦꓲ ꓗꓪ ꓟꓽ ꓙꓲ ꓥ ꓟꓲ ꓟꓶ ꓫꓴꓳ꓿ ꓪꓴ-ꓢ ꓐꓰ ꓶꓼ ꓤ ꓐꓰ ꓗꓷ ꓡꓳ ꓒꓬꓱꓳ꓿ ꓥꓪ ꓝꓴꓲ ꓪꓳꓹ ꓜꓳꓽ ꓟ ꓑꓶꓸ ꓓꓴ ꓠꓬꓲ ꓪꓴ-ꓢ ꓠꓬ ꓥꓪ ꓐꓯ ꓘꓶ ꓥꓪ ꓓꓰꓽ ꓘꓶ ꓔꓯ ꓬꓲ ꓟꓽ ꓠ ꓠꓹ ꓒꓬꓱꓳ ꓐꓰ ꓣꓳ ꓕꓱ ꓡꓱ ꓐꓰ ꓓꓵꓽ ꓙꓽ ꓟꓲ ꓓꓵꓽ ꓙꓽ ꓟꓲ ꓗꓪ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓪꓴꓽ ꓢꓲ ꓒꓽ ꓬꓰ-ꓢꓴ ꓠꓬ ꓪꓴ-ꓢ ꓦ ꓡꓱ ꓢꓴ ꓟꓽ ꓥ ꓢꓴ ꓕꓲ ꓣꓳ ꓠꓱꓸ ꓐꓯꓼ ꓔꓯ ꓪꓴ-ꓢ ꓥ ꓡꓳ ꓐꓯ ꓢꓲ ꓪꓴꓸ ꓓꓵ ꓕꓱꓼ ꓢꓴ ꓕꓲ ꓣꓳ ꓟ ꓙꓱ ꓠꓲꓹ ꓓꓽ ꓟ ꓡꓰ ꓙꓱ ꓢꓲ ꓠꓬꓲ ꓬꓲ ꓔꓯ ꓓꓰꓽ ꓐꓯ ꓠꓬ ꓬꓲ ꓡꓰ ꓫꓬꓹ ꓖꓶˍ ꓟ ꓕꓲ ꓡꓰ ꓣꓳ ꓪꓴ-ꓢ ꓦ ꓡꓱ ꓢꓴ ꓪꓴ-ꓢ ꓤ ꓠꓱ ꓕꓲ ꓣꓳ ꓬꓲ ꓔꓯ ꓓꓰꓽ ꓠꓬ ꓟꓬꓽ ꓠꓬꓲ ꓣꓳ ꓔꓯ ꓬꓲ ꓡꓰ ꓖꓶ ꓡ ꓥꓳ꓿ ꓢꓲ ꓒꓽ ꓬꓰ-ꓢꓴ ꓠꓬ ꓦꓲ ꓡꓰ ꓤ ꓟꓶ ꓤ ꓬꓲ ꓮꓸ ꓟꓲꓽ ꓤ ꓠꓬ ꓬꓲ ꓒ ꓕꓲ ꓘꓪ ꓟꓽ ꓔꓬ ꓠꓲꓽ ꓜꓲꓽ ꓞꓹ ꓟ ꓮꓸ ꓟꓲꓽ ꓤ ꓠꓬ ꓦꓲ ꓗꓪ ꓶꓽ ꓤ ꓗꓪ ꓔꓬ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓐꓯ ꓘꓶꓽ ꓕꓲ ꓘꓶꓽ ꓡꓰ ꓶꓽ ꓤ ꓗꓪ ꓠꓲꓽ ꓜꓲꓽ ꓞꓹ ꓟ ꓬꓲ ꓮꓸ ꓟꓲꓽ ꓠꓬ ꓧꓼ ꓡꓰ ꓟ ꓕꓲ ꓡꓰ ꓐꓰ ꓣꓳ ꓪꓽ ꓘꓴ ꓘꓶꓽ ꓣꓳ ꓠꓬ ꓣꓳ ꓣꓱꓽ ꓞꓹ ꓟ ꓣꓳ ꓓꓰꓽ ꓠꓲꓹ ꓫꓵˍ ꓪꓽ ꓘꓴ ꓘꓶꓽ ꓣꓳ ꓐꓰ ꓶꓽ ꓤ ꓗꓪ ꓓꓻ ꓥ ꓟꓲ ꓣꓳ ꓦꓲ ꓘꓴꓽ ꓢꓴ ꓐꓱ ꓥ ꓟꓲ ꓮ ꓡꓲ ꓗꓪ ꓣꓳ ꓞꓲ ꓬꓰ ꓥ ꓟꓲ ꓣꓳ ꓓꓰꓽ ꓠꓬ ꓢꓲ ꓒꓽ ꓬꓰ-ꓢꓴ ꓡꓰ ꓣꓳ ꓓꓰꓽ ꓘꓶꓽ ꓔꓯ ꓐ ꓙꓽ ꓢꓲ ꓠꓬꓲ ꓣꓳ ꓓꓰꓽ ꓔ ꓟ ꓐꓯ ꓘꓶꓽ ꓠꓬ ꓬꓲ ꓡꓰ ꓐꓰ ꓫꓬꓹ ꓖꓶˍ ꓥꓳ꓿ ꓠꓬꓲꓸ ꓠꓬꓲ ꓟ ꓢꓲꓽ ꓫꓬ ꓕꓳ ꓗꓪ ꓐꓰ ꓕꓲ ꓡꓯꓸ ꓣꓳ ꓮꓸ ꓫꓵ ꓓꓰꓽ ꓠꓬ ꓬꓲ ꓡꓰ ꓫꓬꓹ ꓖꓶˍ ꓥꓳ ꓐꓰ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓐꓯ ꓥ ꓟꓲ ꓣꓳ ꓠꓽ ꓢꓲ ꓒꓽ ꓬꓰ-ꓢꓴ ꓔꓯ ꓙꓱ ꓠꓲꓹ ꓓꓽ ꓟ ꓡꓰ ꓙꓱ ꓢꓲ ꓠꓬꓲ ꓓꓰꓽ ꓠꓹ ꓟ ꓠꓬ ꓣꓳ ꓶꓻ ꓙꓳˍ ꓡꓳ꓿ ꓠꓬꓲꓸ ꓠꓬꓲ ꓟ ꓢꓲꓽ ꓫꓬ ꓕꓳ ꓗꓪ ꓦꓲ ꓡꓰ ꓤ ꓟꓶ ꓤ ꓕꓲ ꓡꓰˍ ꓐꓰ ꓬꓲ ꓔꓯ ꓮꓸ ꓠꓽ ꓐꓰ ꓔꓯ ꓥ ꓟꓲ ꓬꓲ ꓠꓬ ꓙꓱ ꓠꓲꓹ ꓓꓽ ꓟ ꓙꓳˍ ꓟ ꓑꓶꓸ ꓓꓴ ꓠꓬꓲ ꓪꓴ-ꓢ ꓠꓬ ꓬꓲ ꓓꓰꓽ ꓘꓶꓽ ꓔꓯ ꓓꓻ ꓔꓳꓹ ꓖꓶˍ ꓟ ꓕꓲ ꓡꓰˍ ꓐꓰ ꓣꓳ ꓝꓴꓲ ꓙꓳˍ ꓥ ꓟꓲ ꓠꓲꓹ ꓟ ꓟꓽ ꓙꓲ ꓙ ꓐꓰ ꓪꓴ-ꓢ ꓔꓯ ꓙꓱ ꓠꓲꓹ ꓓꓽ ꓟ ꓡꓰ ꓓꓰꓽˍ ꓥꓳ ꓐꓯ ꓠꓬ ꓣꓳ ꓓꓰꓽ ꓘꓶꓽ ꓠꓬ ꓪꓴ-ꓢ ꓡꓰ ꓓꓻ ꓔꓳꓹ ꓗꓷ ꓟ ꓟꓶˍ ꓡꓳ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓦ ꓫꓬꓼ ꓪ ꓖꓶ ꓡ ꓔꓬ ꓟ ꓥ ꓡꓳ꓿